RVA ꓡꓲ-ꓢꓴ ꓢ-ꓪꓰ-ꓢ ꓔꓯ ꓘꓳ ꓣꓴ ꓠ ꓠꓹ ꓫꓬꓼ ꓖꓶ ꓔꓬ ꓢꓴ ꓮꓽ ꓙꓵ ꓢꓴ ꓔꓯ ꓧꓪꓽ ꓧꓪꓽ꓿ ꓕꓲ ꓕꓲ ꓑꓹ ꓗꓪ ꓠꓬꓲꓸ ꓠꓬꓲ ꓠꓻ ꓡꓰ ꓠꓬꓲ ꓟ ꓢꓲꓽ ꓫꓬ ꓕꓳ ꓗꓪ ꓐꓰ ꓣꓳ ꓦ ꓫꓬꓼ ꓕꓲ ꓡꓯꓼ ꓣꓴ ꓓꓴ ꓬꓰ ꓡꓯ꓿ ꓠꓲꓹ ꓠꓵ ꓟ ꓬꓲꓼ ꓤ ꓠꓬꓲ ꓤ ꓐꓴ ꓠꓬꓲꓸ ꓠꓬꓲ ꓟ ꓢꓲꓽ ꓫꓬ ꓕꓳ ꓗꓪ ꓐꓰ ꓢꓲ ꓒꓽ ꓬꓰ-ꓢꓴ ꓡꓰ ꓣꓳ ꓔꓯ ꓮꓸ ꓫꓵ ꓐꓯ ꓟꓴ ꓖꓶ ꓡ ꓔꓬ ꓡ ꓐꓯ ꓠꓬ ꓣꓳ ꓪꓴ-ꓢ ꓗꓪ ꓐꓰ ꓮꓽ ꓔꓳ ꓡꓰ ꓟꓶ ꓗꓷ ꓟ ꓣꓳ ꓛꓲ ꓮꓽ ꓙꓵ ꓖꓳ ꓜꓴ ꓮꓽ ꓙꓵ ꓔꓯ ꓣꓳ ꓠꓶ ꓞꓳ ꓕꓲ ꓣꓳ ꓬꓲꓼ ꓤ ꓠꓬꓲ ꓤ ꓐꓴ ꓔꓯ ꓐꓱ ꓖꓶ ꓠꓹ ꓟ ꓣꓳ ꓔꓯ ꓶꓻ ꓙꓳˍ ꓡꓳ ꓐꓰ ꓢꓲ ꓒꓽ ꓬꓰ-ꓢꓴ ꓠꓬꓲꓸ ꓠꓬꓲ ꓟ ꓢꓲꓽ ꓫꓬ ꓕꓳ ꓗꓪ ꓐꓰ ꓣꓳ ꓔꓯ ꓐꓯ ꓔ ꓟ ꓥ ꓡꓳ꓿ ꓟ-ꓕꓲ ꓕꓳ 10 ꓕꓱ 7 ꓝꓲꓸ ꓗꓪ ꓐꓰ 15 ꓝꓲꓸ ꓗꓪ ꓣꓳ ꓵ ꓠꓬ ꓕꓯ ꓢꓲ ꓒꓽ ꓬꓰ-ꓢꓴ ꓡꓰ ꓣꓳ ꓟꓶ ꓗꓷ ꓟ ꓣꓳ ꓛꓲ ꓮꓽ ꓙꓵ ꓪꓴ-ꓢ ꓔꓬ ꓗꓪ ꓐꓰ ꓮꓽ ꓔꓳ ꓡꓰ ꓟꓶ ꓗꓷ ꓟ ꓟꓶ ꓔ ꓟ ꓮꓽ ꓙꓵ ꓠꓬ ꓣꓳ ꓡꓰ ꓮꓽ ꓔꓳ ꓡꓰ ꓠꓱꓸ ꓐꓯꓼ ꓢꓴ ꓔꓯ ꓖꓶ ꓠꓹ ꓟ ꓶꓻ ꓙꓳˍ ꓡꓳ ꓐꓰ ꓣꓳ ꓢꓷ ꓪ ꓟ ꓥ ꓡꓳ꓿ ꓮꓸ ꓫꓵ ꓑꓶꓸ ꓓꓴ ꓠꓬꓲ ꓢꓲ ꓒꓽ ꓬꓰ-ꓢꓴ ꓡꓰ ꓣꓳ ꓔꓯ ꓕꓱ ꓡꓱ ꓐꓰ ꓐꓯ ꓫꓵꓽ ꓥ ꓡ ꓐꓯ ꓠꓬ ꓠꓬꓲꓸ ꓠꓬꓲ ꓟꓲ ꓠꓯ ꓗꓪ ꓟꓬꓽ ꓠꓬꓲ ꓟ ꓞꓳ ꓤ ꓐꓴ ꓠꓬ ꓬꓲ ꓪꓽ ꓟꓵꓽ ꓬꓯꓼ ꓕꓯ ꓬꓲ ꓪꓽ ꓟꓵꓽ ꓬꓯꓼ ꓟ ꓧꓪꓸ ꓡꓰ ꓕꓯ ꓬꓲ ꓪꓽ ꓙꓴꓹ ꓞꓳ ꓢꓷꓸ ꓠꓲꓹ ꓟꓶ ꓗꓷ ꓕꓯ ꓬꓲ ꓪꓽ ꓕꓲ ꓙꓲꓽ ꓙꓲꓽ ꓬꓰ ꓕꓯ ꓬꓲ ꓪꓽ ꓠꓬ ꓕꓱ ꓡꓱ ꓓꓵꓽ ꓙꓽˍ ꓡꓳ꓿ ꓳ꓾ ꓥꓪ ꓕꓱ ꓡꓱ ꓫꓵꓽ ꓓꓻ ꓒ ꓥ ꓐꓷ ꓡꓯ꓾ ꓥꓪ ꓕꓱ ꓡꓱ ꓫꓵꓽ ꓧꓪꓸ ꓒ ꓥ ꓐꓷ ꓡꓯ꓾ ꓳ꓾ ꓥꓪ ꓠꓬ ꓮꓽ ꓢꓴ ꓕꓲ ꓫꓬꓹ ꓓꓻ ꓡꓳ꓿ ꓥꓪ ꓬꓰ ꓗꓷ ꓟ ꓟꓬꓱꓽ ꓥꓪ ꓠꓬ ꓕꓱ ꓡꓱ ꓫꓵꓽ ꓫꓬꓼ ꓙꓳ ꓪ ꓠꓬꓲ ꓢꓴ ꓥ ꓡꓳ ꓐꓰ ꓕꓱ ꓡꓱ ꓓꓵꓽ ꓙꓽ ꓢꓷꓸ ꓠꓬꓲ ꓪꓴ-ꓢ ꓔꓯ ꓟꓰ ꓓꓰ ꓔꓲꓸ ꓟ ꓑꓶꓸ ꓓꓴ ꓠꓬꓲ ꓥ ꓡꓳ꓿ ꓕꓱ ꓟ ꓑꓶꓸ ꓓꓴ ꓠꓬꓲ ꓢꓲ ꓒꓽ ꓬꓰ-ꓢꓴ ꓡꓰ ꓣꓳ ꓔꓯ ꓪꓴ-ꓢ ꓔꓯ ꓟꓽ ꓟꓰ ꓓꓰ ꓓꓰ ꓐꓰ ꓣꓳ ꓟꓶ ꓗꓷ ꓟ ꓮꓽ ꓙꓵ ꓠꓬ ꓪꓴ-ꓢ ꓗꓪ ꓐꓰ ꓣꓳ ꓮꓽ ꓔꓳ ꓡꓰ ꓟꓶ ꓔ ꓟ ꓥ ꓡꓳ ꓐꓰ ꓣꓳ ꓔꓯ ꓢꓷꓸ ꓚꓰ ꓠꓲꓹ ꓫꓵ ꓟ ꓑꓶꓸ ꓓꓴ ꓠꓬꓲ ꓕꓱ ꓡꓱ ꓟꓶ ꓗꓷ ꓟ ꓣꓳ ꓛꓲ ꓮꓽ ꓙꓵ ꓖꓴ ꓜꓴ ꓮꓽ ꓙꓵ ꓔꓯ ꓥ ꓟꓲ ꓠꓱꓸ ꓐꓯꓼ ꓢꓴ ꓔꓯ ꓥ ꓟꓲ ꓮꓽ ꓔꓳ ꓡꓰ ꓟꓶ ꓔ ꓟ ꓕꓲ ꓡꓰ ꓐꓱ ꓖꓶ ꓠꓹ ꓟ ꓮꓽ ꓔꓳ ꓡꓰ ꓐꓱ ꓖꓶ ꓠꓹ ꓟ ꓣꓳ ꓔꓯ ꓶꓻ ꓙꓳˍ ꓡꓳ ꓐꓰ ꓢꓲ ꓒꓽ ꓬꓰ-ꓢꓴ ꓕꓱ ꓡꓱ ꓐꓯ ꓔ ꓟ ꓥ ꓡꓳ꓿ ꓕꓱ ꓟ ꓑꓶꓸ ꓓꓴ ꓠꓬꓲ ꓠꓲꓹ ꓠꓯꓹ ꓟ ꓬꓲꓼ ꓠꓬꓲ ꓤ ꓐꓴ ꓣꓳ ꓥ ꓟꓲ ꓕꓲ ꓗ ꓕꓲ ꓧꓪ ꓣꓳ ꓬꓲ ꓔ ꓟ ꓒꓴ ꓫꓵ ꓣꓳ ꓬꓲ ꓔ ꓟ ꓟꓬꓱꓽ ꓐꓬꓱꓼ ꓘꓶꓽ ꓠꓬ ꓣꓳ ꓜꓽ ꓡꓶꓹ ꓓꓳ ꓡꓶꓹ ꓪ ꓓꓻ ꓡꓳ ꓐꓰ ꓣꓳ ꓓꓵꓽ ꓙꓽˍ ꓡꓳ꓿ ꓠꓱꓸ ꓐꓯꓼ ꓢꓴ ꓔꓯ ꓖꓶ ꓟꓽ ꓛꓵ ꓐꓰ ꓣꓳ ꓕꓱ ꓡꓱ ꓓꓵꓽ ꓙꓽˍ ꓡꓳ꓿ ꓣꓳ ꓠꓬ ꓓꓻ ꓒ ꓥ ꓡꓳ ꓐꓰ ꓟꓲ ꓕꓲ ꓗ ꓕꓲ ꓧꓪ ꓣꓳ ꓕꓱ ꓡꓱ ꓢꓪꓸ ꓟꓶ ꓫꓵꓽ ꓟꓲ ꓙꓳˍ ꓡꓳ꓿ ꓕꓱ ꓟ ꓠꓽ ꓮꓸ ꓓꓲ ꓙꓳ ꓓꓴ ꓥ ꓡꓳ꓿ ꓮꓸ ꓫꓵ ꓑꓶꓸ ꓓꓴ ꓠꓬꓲ ꓥ ꓡ ꓐꓯ ꓠꓬ ꓕꓱ ꓟ ꓠꓽ ꓪꓴ-ꓢ ꓔꓯ ꓟꓰ ꓓꓰ ꓔꓲꓸ ꓟ ꓕꓲ ꓙꓲꓽ ꓙꓲꓽ ꓟꓲ ꓥ ꓡꓳ ꓮꓸ ꓫꓵ ꓑꓶꓸ ꓓꓴ ꓠꓬꓲ ꓥ ꓡ ꓐꓯ ꓠꓬ ꓪꓴ-ꓢ ꓡꓰ ꓣꓳ ꓔꓯ ꓠꓬꓲꓸ ꓠꓬꓲ ꓕꓲ ꓟꓶ ꓞꓲ ꓟꓲ ꓛꓲ ꓞꓲ ꓗꓪ ꓞꓲ ꓦ ꓫꓬꓼ ꓪ ꓣꓳ ꓔꓯ ꓢꓯꓼ ꓟꓬ ꓣꓳ ꓔꓯ ꓔꓬ ꓐ ꓡ ꓠꓹ ꓟ ꓡ ꓞꓳ ꓐꓯˍ ꓟ ꓪꓴ-ꓢ ꓡꓰ ꓣꓳ ꓔꓯ ꓟꓽ ꓚꓰꓼ ꓔ ꓟꓽ ꓖꓶ ꓔ ꓫꓬꓼ ꓪ ꓟꓽ ꓖꓶ ꓔ ꓐꓯ ꓠꓬ ꓣꓳ ꓠꓽ ꓕꓲ ꓟꓶ ꓞꓲ ꓞꓲ ꓗꓪ ꓐꓯ ꓡꓰ ꓣꓳ ꓠꓽ ꓫꓵꓻ ꓘꓪ ꓬꓰˍ ꓟ ꓥ ꓡꓳ꓿ ꓕꓲ ꓟꓽ ꓑꓶꓸ ꓓꓴ ꓠꓬꓲ ꓠꓲ ꓠꓯ ꓟ ꓬꓲꓼ ꓠꓬꓲ ꓤ ꓐꓴ ꓪꓴ-ꓢ ꓟꓽ ꓚꓬꓼ ꓓ ꓠꓽ ꓣꓳ ꓮꓸ ꓫꓵ ꓬꓲ ꓟꓽ ꓐ ꓡ ꓐꓰ ꓠꓲꓹ ꓟ ꓗꓪ ꓜꓻ ꓣꓳ ꓠꓲꓹ ꓟ ꓜꓳꓻ ꓠꓹ ꓟ ꓠꓱꓸ ꓐꓯꓼ ꓣꓳ ꓠꓶꓽ ꓞꓳ ꓕꓲ ꓣꓳ ꓐꓴ ꓔꓯ ꓬꓲꓼ ꓤ ꓠꓬꓲ ꓤ ꓐꓴ ꓔꓯ ꓥ ꓟꓲ ꓠꓲꓹ ꓠꓵ ꓠꓹ ꓟ ꓢꓲ ꓒꓽ ꓬꓰ-ꓢꓴ ꓡꓰ ꓣꓳ ꓔꓯ ꓕꓱ ꓡꓱ ꓫꓵꓽ ꓐꓯ ꓟꓴ ꓖꓶ ꓡ ꓔꓬ ꓡꓳ ꓐꓰ ꓣꓳ ꓢꓷ ꓪ ꓟ ꓥ ꓡꓳ꓿ ꓕꓱ ꓟ ꓑꓶꓸ ꓓꓴ ꓠꓬꓲ ꓠꓲ ꓠꓯ ꓟ ꓬꓲꓼ ꓤ ꓠꓬꓲ ꓤ ꓐꓴ ꓣꓳ ꓠꓲꓹ ꓟ ꓠꓯꓸ ꓗꓪ ꓢꓲ ꓒꓽ ꓬꓰ-ꓢꓴ ꓡꓰ ꓐꓯ ꓔ ꓟ ꓐꓯ ꓘꓶ ꓔꓯ ꓠ ꓠꓹ ꓘꓳ ꓣꓴ ꓢꓲ ꓠꓬꓲ ꓣꓳ ꓬꓲꓼ ꓤ ꓠꓬꓲ ꓤ ꓐꓴ ꓔꓯ ꓥ ꓟꓲ ꓫꓬꓼ ꓕꓵꓼ ꓢꓲ ꓠꓬꓲ ꓬꓲ ꓪꓽ ꓔꓯ ꓬꓰ ꓙ ꓠꓹ ꓟ ꓐꓱ ꓖꓶ ꓠꓹ ꓟ ꓒꓴ ꓫꓵ ꓗꓪ ꓥ ꓟꓲ ꓠꓱꓸ ꓐꓯꓼ ꓬꓲꓻ ꓙ ꓖꓴ ꓗꓪ ꓥ ꓟꓲ ꓣꓳ ꓬꓲꓻ ꓙ ꓠꓸ ꓡꓳ ꓐꓱ ꓖꓶ ꓠꓸ ꓡꓳ ꓐꓰ ꓐꓯ ꓖꓶ ꓠꓲꓹ ꓫꓵˍ ꓡꓳ꓿ ꓕꓱ ꓟ ꓑꓶꓸ ꓓꓴ ꓠꓬꓲ ꓠꓲ ꓠꓯ ꓟ ꓬꓲꓼ ꓠꓬꓲ ꓤ ꓐꓴ ꓢꓲ ꓒꓽ ꓬꓰ-ꓢꓴ ꓡꓰ ꓐꓯ ꓔ ꓟ ꓐꓯ ꓘꓶ ꓔꓯ ꓣꓳ ꓞꓳ ꓫꓱꓽ ꓢꓲ ꓠꓬꓲ ꓢꓲ ꓒꓽ ꓬꓰ-ꓢꓴ ꓗꓸ ꓠꓯꓸ ꓫꓱꓹ ꓗꓪ ꓣꓳ ꓖꓼ ꓢꓲ ꓠꓬꓲ ꓣꓳ ꓕꓲ ꓣꓳ ꓕꓲ ꓣꓳ ꓠꓲ ꓠꓯ ꓥꓳ ꓐꓯ ꓠꓬ ꓢꓲ ꓒꓽ ꓬꓰ-ꓢꓴ ꓡꓰ ꓐꓯ ꓔ ꓟ ꓕꓲ ꓡꓰ ꓠꓬꓲꓸ ꓠꓬꓲ ꓟ ꓢꓲꓽ ꓫꓬ ꓕꓳ ꓗꓪ ꓐꓰ ꓦ ꓫꓬꓼ ꓪ ꓠꓬ ꓣꓳ ꓔꓯ ꓟꓶ ꓟ ꓥ ꓡꓳ꓿ ꓣꓳ ꓥ ꓟꓲ ꓞꓳ ꓫꓱꓽ ꓐ ꓡ ꓘꓪ ꓟ ꓥ ꓡꓳ ꓐꓰ ꓮꓽ ꓙꓵ ꓢꓲ ꓔꓯ ꓐꓯ ꓟꓴ ꓖꓶ ꓠꓲꓹ ꓫꓵˍ ꓡꓳ꓿